ꓮꓽ ꓚꓵ ꓢꓴ ꓧꓪ ꓧꓪ ꓠꓬꓲꓸ ꓠꓬꓲ ꓫꓬꓹ ꯊꓳ ꓵ ꓠꓹ ꓟ ꓝꓲ ꓠꓬ ꓟ-ꓕꓲ ꯊꓳ ꓶ 15 ꓕꓱ 21 ꓝꓲꓸ ꓗꓪ ꓐꓰ 28 ꓝꓲꓸ ꓗꓪ ꓛꓲ ꓵ ꓥꓳ꓿ ꓘꓶꓸ ꓠꓽ ꓤ ꓟꓶ ꓤ ꓬꓲ ꓙꓵꓻ ꓠꓲ ꓬꓰ-ꓢꓴ ꓠꓬ ꓖꓳ ꓗꓪ ꓐꓰ ꓓꓳ ꓙꓰ ꓢꓲ ꓕꓲ ꓬꓯꓼ ꓐꓰ ꓢꓲ-ꓓꓳ ꓟꓴꓽ ꓗꓪ ꓙꓰ ꓠꓬ ꓖꓳ ꓕꓲ ꓟꓴꓽ ꓗꓪ ꓔꓬ ꓢꓴ ꓘꓶꓸ ꓠꓽ ꓤ ꓟꓶ ꓤ ꓕꓲ ꓣꓳ ꓡ ꓢꓲ ꓬꓲ ꓔꓯ ꓘꓴ ꓢꓲ ꓠꓬꓲ ꓢꓲ ꓒꓽꓳ ꓓ-ꓪꓵ ꓞꓲꓼ ꓤ ꓡꓰ ꓤꓽꓳ ꓥꓪ ꓔꓯ ꓫꓵꓻ ꓤ ꓡꓯ꓿ ꓥꓪ ꓮꓸ ꓟꓲꓽ ꓔꓯ ꓠꓲꓽ ꓜꓶꓽ ꓞꓹ ꓠꓬꓲ ꓮꓽ ꓘꓶꓸ ꓫꓸ ꓙꓵ ꓔꓬ ꓡꓳ ꓐꓯˍ ꓡꓳ꓿ ꓖꓳ ꓡꓱ ꓥ ꓟꓲ ꓬꓰ-ꓢꓴ ꓠꓽ ꓬꓲ ꓔꓯ ꓕꓲ ꓘꓶꓽˍ ꓟꓲ ꓟꓽ ꓒꓳꓹ ꓖꓶ꓿ ꓬꓲ ꓛꓳꓽ ꓒꓰꓹ ꓪꓴ ꓠꓬ ꓬꓲ ꓔꓯ ꓡ ꓢꓲ ꓣꓳ ꓗꓸ ꓠꓯꓸ ꓢꓲ ꓗꓪ ꓘꓴ ꓔꓬ ꓢꓴ ꓕꓱ ꓟ ꓔꓯ ꓬꓲꓼ ꓙꓰ ꓢꓲ ꓐꓯˍ ꓡꓳ꓿ ꓬꓰ-ꓢꓴ ꓡꓰ ꓬꓲ ꓛꓳꓽ ꓒꓰꓹ ꓐꓴ ꓔꓯ ꓬꓲ-ꓢꓷ-ꓡꓰ ꓦꓲ ꓗꓪ ꓒꓲꓼ ꓬꓰ ꓟ ꓮ ꓣꓳ ꓔꓯ ꓡꓲꓽ ꓟꓽ ꓥ ꓠꓬ ꓥꓪ ꓔꓯ ꓟꓽ ꓜꓲ ꓔ ꓐꓯ ꓖꓶˍ ꓡꓳ꓿ ꓤ ꓟꓶ ꓤ ꓠꓽ ꓬꓲ ꓟꓲꓽ ꓙꓰ ꓗꓪ ꓟꓳꓼ ꓡ ꓢꓲ ꓢꓲ ꓒꓽꓳ ꓥꓪ ꓔꓯ ꓬꓰ ꓙ ꓡꓯ ꓐꓯˍ ꓡꓳ꓿ ꓖꓳ ꓡꓱ ꓠꓬ ꓬꓰ-ꓢꓴ ꓡꓰ ꓤ ꓠꓱ ꓐꓴ ꓑ ꓑ ꓣꓳ ꓢꓲ ꓮꓸ ꓠꓽ ꓔꓯ ꓡꓳ ꓖꓶ ꓜꓽ ꓙꓵ ꓟꓽ ꓙꓳ ꓐꓯ ꓖꓶˍ ꓡꓳ꓿ ꓤ ꓟꓶ ꓤ ꓡꓰ ꓥ ꓡꓳ ꓢꓲ ꓒꓽꓳ꓿ ꓖꓳ ꓡꓱ ꓥ ꓟꓲ ꓬꓲ ꓢꓲ ꓒꓽ ꓢ ꓡ ꓗꓪ ꓐꓰ ꓞꓰꓻ ꓡꓲ ꓟ ꓤ ꓟꓲ ꓠꓬ ꓮꓸ ꓠꓽ ꓟꓲ ꓖꓳ ꓤ ꓓꓻ ꓡꓳ ꓫꓵꓽ ꓥꓳ ꓐꓯˍ ꓡꓳ꓿ ꓬꓰ-ꓢꓴ ꓡꓰ ꓬꓲ ꓔꓯ ꓒꓳꓹ ꓖꓶ ꓢꓲ ꓤ ꓟꓶ ꓤꓳ ꓠꓴ ꓙꓵꓻ ꓠꓲꓹ ꓠꓽ ꓪꓴꓻˍ ꓡꓳ꓿ ꓠꓴ ꓠꓴꓻˍ ꓟ ꓡꓰ ꓐꓰ ꓠꓴ ꓐꓱ ꓶ ꓒꓬꓱꓼ ꓡ ꓝꓲ ꓐꓯ ꓖꓶˍ ꓡꓳ꓿ ꓖꓳ ꓕꓲ ꓑꓹ ꓗꓪ ꓬꓲ ꓮꓸ ꓟꓲꓽ ꓠꓬ ꓞꓮꓲ ꓐꓰ ꓓꓽ ꓡꓰꓳ꓿ ꓮ ꓟꓶ ꓣꓱꓽ ꓗ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿